ꓮꓽ ꓙꓵ ꓢꓴ ꓧꓪ ꓧꓪ ꓠꓬꓲ ꓠꓬꓲ ꓠꓬ ꓚꓵ ꓫꓬ ꓢꓴ ꓩ-ꓣ-ꓢꓲ ꓢꓰ-ꓐꓲ-ꓬ ꓘ-ꓐꓲ-ꓠꓲ ꓑ ꓬꓰ ꓠꓬꓲ ꓥ ꓡꓳ꓿ ꓠꓬꓲ ꓠꓬ ꓘꓴ ꓜꓲ ꓞꓳ ꓠꓯꓸ ꓗꓪ ꓟ ꓤ ꓟ ꓡꓯ ꓚꓵ ꓥ ꓡꓳ꓿ ꓕꓲ ꓗ ꓐꓲ ꓕꓲ ꓚꓵ ꓫꓬ ꓔꓯ ꓟꓬꓱꓽ ꓔꓯ ꓡꓳ ꓡꓳ ꓗꓷ ꓢꓲ ꓕꓲ ꓗ ꓐꓲ ꓕꓲ ꓗ ꓗꓪ ꓚꓵ ꓙꓲ ꓢꓴ ꓮꓽ ꓙꓵ ꓐꓴ ꓔꓯ ꓠꓬꓲ ꓙ ꓡꓳ ꓙ ꓔꓬ ꓟ ꓚꓵ ꓫꓬ ꓢꓴ ꓩ-ꓣ-ꓢꓲ ꓢꓰ-ꓐꓲ-ꓬ ꓘ-ꓐꓲ-ꓠꓲ ꓠꓬ ꓲ-ꓔ-ꓡꓲ ꓗꓪ ꓢꓯꓸ ꓮꓲ-ꓙ-ꓡꓳ ꓡꓳ-ꓓꓲ-ꓙꓲ-ꓬ-ꓠꓴ ꓗꓪ 1750 ꓘꓳꓼ ꓕꓯ ꓦꓲ ꓗꓷ꓿ ꓬꓲ ꓠꓬ ꓢꓲ ꓣꓪ ꓕꓯ ꓔꓲ ꓟ ꓙꓳ ꓮ ꓟꓬ ꓗꓪ ꓙꓲ ꓙꓲ ꓠꓹ ꓟ ꓓꓲ ꓗꓷ ꓟꓲ ꓬꓲ ꓧꓪ ꓗꓳ ꓓꓴ ꓗꓪ ꓠꓹ ꓟꓬ ꓟ ꓪꓴꓸ ꓠꓬꓲ ꓓꓴ ꓙꓲ ꓪ ꓟ ꓓ꓿ ꓗꓳ ꓟ ꓪꓴꓸ ꓠꓬꓲ 1777 ꓘꓳꓼ ꓕꓯ ꓡꓳ ꓓꓲ ꓡꓳ ꓒꓱ ꓗꓪ ꓟ ꓬꓲ ꓒ ꓓ ꓠꓬ ꓬꓲ ꓔꓯ ꓮ ꓡꓲ ꓔꓲ ꓟ ꓙꓳ ꓗꓪ ꓟꓲ ꓥ ꓟꓲ ꓠꓴ ꓪ ꓔꓯ ꓟꓽ ꓘꓳ ꓣꓴ ꓡ ꓠꓬ ꓠꓴ ꓚꓲ ꓛꓬ ꓙꓳ ꓕꓲ ꓟ ꓫꓬꓹ ꓗꓷ ꓐꓲ ꓑꓯ ꓗꓷ ꓗꓳ꓿ ꓗꓳ ꓟ ꓡꓰ ꓐꓲ ꓚꓵ ꓫꓬ ꓢꓴ ꓩ-ꓣ-ꓢꓲ ꓠꓬ ꓞꓳ ꓡꓱ ꓐꓴ ꓔꓯ ꓢꓷꓸ ꓠꓲ ꓟꓸ ꓖꓶ ꓠꓹ ꓟ ꓔꓶ ꓙꓱꓼ ꓗꓷ ꓢꓲ ꓬꓰ-ꓢꓴ ꓬꓲ ꓫꓵꓻ ꓠꓲꓹ ꓟ ꓪꓴ-ꓢ ꓟꓬꓱꓽ ꓬꓰ ꓟ ꓔꓲ ꓟ ꓙꓳ The Congregation of the Missionary Sisters of the Sacred Heart ꓔꓯ ꓗꓳ ꓓꓳ ꓠꓴ ꓟꓲ ꓡꓯ ꓐꓲ ꓣꓳ-ꓟ ꓡꓳ ꓒꓱ ꓗꓪ ꓫꓬꓹ ꓗꓷ꓿ 10 ꓘꓳꓼ ꓡꓳ ꓬꓲ ꓗꓸ ꓠꓯ ꓩ-ꓣ-ꓢꓲ ꓠꓬ ꓞꓲ ꓢ ꓣꓳ-ꓟ ꓔꓲ ꓒ ꓪ ꓔꓲ ꓡꓰ ꓪꓳ ꓬꓲ ꓛꓴ ꓪ ꓖꓶ ꓟ ꓗꓪ ꓐꓲ ꓮ-ꓟꓰ-ꓣꓲ-ꓗꓷ ꓔꓯ ꓟꓳꓸ ꓙꓲˍ ꓡꓳ꓿ ꓬꓲ ꓠꓬ ꓮ-ꓟꓰ-ꓣꓲ-ꓗꓷ ꓗꓪ ꓚꓵ ꓡ ꓟ ꓲ-ꓔ-ꓡꓲ ꓞꓳ ꓫꓱ ꓐꓴ ꓔꓯ ꓗꓪ ꓟꓬꓱꓽ ꓬꓰ ꓠꓹ ꓟ ꓮ-ꓟꓰ-ꓣꓲ-ꓗꓷ ꓗꓴꓷꓼ ꓗꓪ ꓡ ꓟ ꓥ ꓡꓳ꓿ ꓠꓬꓴ ꓬꓳꓼ ꓗꓪ ꓛꓲ ꓡ ꓕꓯ ꓔꓲ ꓒ ꓓ ꓠꓬ ꓚꓲ ꓛꓬ ꓦꓲ ꓗꓪ ꓬꓲꓼ ꓙꓰ ꓓꓴ ꓐꓯ ꓕꓯ ꓬꓲ ꓠꓬ ꓔꓲ ꓒ ꓪ ꓔꓲ ꓠꓬ ꓥꓪ ꓔꓯ ꓕꓱ ꓗꓪ ꓞꓲ ꓩꓴ ꓡ ꓟ ꓪꓴꓸ ꓠꓬꓲ ꓥꓪ ꓕꓱ ꓗꓪ ꓔꓬ ꓠꓹ ꓟ ꓥ ꓡꓳ ꓐꓰ ꓒꓳꓹ ꓗꓷ ꓗꓷꓳ꓿ ꓬꓲ ꓠꓬ ꓠꓬꓲ ꓟ ꓬꓲ ꓤꓶ ꓔꓯ ꓚꓲ ꓛꓬ ꓙꓳ ꓐꓰ ꓠꓯ ꓞꓲ ꓦꓲ ꓐꓰ ꓤ ꓛꓴ ꓤ ꓐꓴ ꓦꓲ ꓔꓯ ꓫꓸ ꓐ ꓡ ꓟ ꓡꓰ ꓟ ꓛꓲ ꓪꓴ-ꓢ ꓟꓬꓱꓽ ꓟꓯꓻ ꓢꓴ ꓬꓲ ꓫꓵꓼ ꓜꓴ ꓕꓲ ꓜꓴ ꓔꓯ ꓥ ꓟꓲ ꓢꓯꓹ ꓐ ꓡ ꓗꓷꓳ꓿ ꓧꓪ ꓒꓴ ꓕꓳ ꓶ ꓐꓰ ꓧꓪ ꓒꓴ ꓥꓳ ꓢꓴ ꓣ ꓟ ꓗꓪ ꓬꓲ ꓐꓬꓱ ꓶ ꓟꓽ ꓢ ꓥ ꓟꓲ ꓬꓲ ꓠꓬ ꓬꓲ ꓔꓶ ꓙꓱꓼ ꓔꓯ ꓮ ꓕꓯ ꓟꓲ ꓟꓽ ꓟꓲ ꓓꓰ ꓡꓴ ꓗꓷ ꓟ ꓟꓬ ꓟꓽ ꓙꓳ꓿ ꓕꓲ ꓗ ꓐꓰ ꓕꓲ ꓗ ꓗꓪ ꓚꓵ ꓙꓲ ꓢꓲ ꓬꓲ ꓔꓯ ꓗꓪ ꓔꓬ ꓡ ꓢꓴ ꓐꓴ ꓐꓰ ꓗꓴꓷꓼ ꓗꓳ ꓟ ꓗꓪ ꓔꓬ ꓟ ꓮ-ꓟꓰ-ꓣꓲ-ꓗꓷ ꓞꓳ ꓫꓱ ꓐꓴ ꓠꓬꓲ ꓗꓷ ꓚ ꓗꓪ ꓪꓴ-ꓢ ꓟꓬꓱꓽ ꓬꓲ ꓐ ꓡ ꓢꓴ ꓕꓲ ꓣꓳ ꓥ ꓡꓳ꓿ ꓔꓲ ꓟ ꓩ-ꓣ-ꓢꓲ ꓢꓰ-ꓐꓲ-ꓬ ꓗ-ꓐꓲ-ꓠꓲ ꓠꓬ 1917 ꓘꓳꓼ ꓕꓯ ꓫꓱ ꓗꓷ꓿ ꓬꓲ ꓧꓪ ꓗꓳ ꓓꓴ ꓔꓯ ꓠꓽ ꓠꓬꓴ ꓬꓳꓼ ꓡꓳ ꓒꓱ ꓗꓪ ꓟ ꓩꓴ ꓪ ꓫꓵꓽ ꓓꓯ ꓗꓪ ꓒꓵꓽ ꓗ ꓬꓲ ꓢꓲ ꓗꓷ ꓔ ꓡꓳ꓿